ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓠꓽ ꓠꓬꓲ ꓬꓲ ꓗꓪ ꓣꓳ ꓑ ꓙꓽ ꓪ ꓠꓽ ꓔ ꓟ ꓠꓬ ꓢꓲ ꓫꓸ ꓕꓳ ꓶ ꓔꓱꓹ ꓕ ꓟ ꓡꓲ ꓒꓲ ꓐꓲ ꓫ ꓕꓯ ꓟ ꓚꓱꓹ ꓟꓴ ꓘꓴ ꓒꓳꓹ ꓚꓱꓹ ꓐꓰ ꓟꓴ ꓗꓪ ꓡꓯꓼ ꓫꓴ ꓐꓴ ꓥ ꓡꓳ꓿ ꓓꓽ ꓪꓴ ꓕꓲ ꓗꓪ ꓠꓬ ꓢꓲ-ꓢꓲ-ꓡꓲ-ꓬ ꓗꓴ ꓢꓲ ꓟꓲ ꓡꓰ ꓔꓱꓹ ꓕ ꓟ ꓖꓶ ꓩꓴ ꓡ ꓟ ꓠꓬꓲꓸ ꓠꓬꓲ ꓟ ꓐꓱ ꓶ ꓢꓲ ꓫꓸ ꓕꓳ ꓶ ꓗꓪ ꓐꓰ ꓕꓲ ꓠꓬꓲ ꓡꓱꓸ ꓐꓱ ꓶ ꓣꓳ ꓢꓯꓼ ꓪ ꓣꓳ ꓓꓴ ꓬꓲ ꓡꓯ꓿ ꓮꓽ ꓙꓵ ꓢꓴ ꓔꓯ ꓧꓪ ꓧꓪ꓿ ꓠꓬꓲꓸ ꓠꓬꓲ ꓟ ꓢꓲ ꓫꓸ ꓕꓳ ꓶ ꓠꓬ ꓟ-ꓘꓳ ꓕꓳ ꓶ 1 ꓕꓱ 21 ꓝꓲꓸ ꓗꓪ ꓐꓰ 28 ꓝꓲꓸ ꓗꓪ ꓞꓲ ꓥ ꓢꓲ ꓠꓬꓲ ꓢꓲ ꓫꓸ ꓕꓳ ꓶ ꓗꓪ ꓢꓲ ꓒꓽ ꓬꓰ-ꓢꓴ ꓠꓬ ꓟ ꓫꓸ ꓠꓲꓽ ꓔꓯ ꓬꓲ ꓐꓯ ꓘꓶꓽ ꓕꓲ ꓘꓶꓽ ꓗꓪ ꓐꓰ ꓡꓰ ꓗꓽ ꓓꓳ ꓗꓷ ꓟ ꓟꓽ ꓟꓲ ꓥ ꓡꓳ꓿ ꓬꓰ-ꓢꓴ ꓐꓯ ꓘꓶꓽ ꓗꓪ ꓐꓰ ꓠꓲꓽ ꓖꓳ ꓟ ꓠꓬ ꓓꓳ ꓙꓲˍ ꓟ ꓑꓶꓸ ꓓꓴ ꓑ ꓫꓬꓼ ꓐꓴ ꓠꓬ ꓓꓵꓽ ꓙ ꓮ ꓡꓲ ꓢꓲ ꓕꓱ ꓟ ꓠꓬ ꓙꓵꓽ ꓪ ꓙꓳˍ ꓟ ꓟꓸ ꓟꓲ ꓫꓵꓼ ꓕꓲ ꓟ ꓥ ꓐꓷ ꓐꓰ ꓐꓯ ꓡꓯꓽ ꓘꓳˍ ꓡꓳ꓿ ꓠꓲꓹ ꓠꓵˍ ꓟ ꓬꓲꓼ ꓤ ꓠꓬꓲ ꓤ ꓐꓴ꓾ ꓢꓲ ꓒꓽ ꓬꓰ-ꓢꓴ ꓟꓲ ꓠꓯ ꓗꓪ ꓞꓳ ꓜꓳ ꓔꓬ ꓟ ꓦꓬꓼ ꓠꓬꓲ ꓕꓯ ꓥꓶˍ ꓟ ꓦ ꓟ ꓫꓸ ꓠꓲꓽ ꓐꓴ ꓠꓬ ꓮꓽ ꓘꓶꓸ ꓟꓬꓽˍ ꓟ ꓥ ꓢꓲ ꓠꓬꓲ ꓬꓲ ꓪꓽ ꓠꓬ ꓢꓯꓼ ꓙꓳ ꓪꓽ ꓠꓬꓲ ꓢꓲ ꓕꓲ ꓗꓹ ꓕꓲ ꓗꓹ ꓗꓪ ꓮꓸ ꓚꓳꓸ ꓠꓬꓲ ꓐꓰ ꓞꓳ ꓤ ꓐꓴ ꓔꓯ ꓫꓸ ꓙꓵ ꓝꓲ ꓠꓹ ꓟ ꓢꓯꓼ ꓕꓵꓼ ꓔꓬ ꓡꓳ ꓐꓰ ꓬꓴ-ꓔ ꓡ ꓞꓳ ꓐꓴ ꓡꓰ ꓙꓵꓻ ꓔ ꓟ ꓥ ꓡꓳ꓿ ꓡ ꓞꓳ ꓕꓲ ꓣꓳ ꓔꓯ ꓠꓲꓽ ꓜꓶꓽ ꓞꓹ ꓔꓬ ꓡꓳ ꓐꓰ ꓚ ꓪ ꓕꓯ ꓔꓲ ꓒ ꓪꓴꓸ ꓓꓵ ꓣꓱꓽ ꓢꓴ ꓐꓴ ꓥ ꓠꓬ ꓠꓲꓽ ꓗ ꓓꓳ ꓢꓴ ꓐꓴ ꓠꓬ ꓬꓲ ꓪꓽ ꓢꓷꓸ ꓔ ꓟ ꓠꓲꓽ ꓗ ꓓꓳ ꓚꓴ ꓔꓯ ꓣꓱꓽ ꓢꓲ ꓠꓲꓽ ꓓꓳ ꓙꓰ ꓠꓹ ꓟ ꓢꓯꓼ ꓕꓵꓼˍ ꓡꓳ꓿ ꓙꓵꓽ ꓪ ꓠꓬ ꓬꓲ ꓪꓽ ꓠꓲꓽ ꓗ ꓓꓳ ꓚꓴ ꓗꓪ ꓙꓳˍ ꓡꓳ ꓐꓰ ꓙꓵꓻ ꓔ ꓟ ꓑꓶꓸ ꓓꓴ ꓠꓲꓽ ꓗ ꓓꓳ ꓠꓹ ꓟ ꓐꓯ ꓘꓶꓽ ꓐꓰ ꓠꓲꓽ ꓗ ꓓꓳˍ ꓕꓯ ꓣꓱꓽˍ ꓟ ꓬꓲꓻ ꓙ ꓗꓪ ꓧꓳꓽ ꓫꓵꓽ ꓧꓳꓽ ꓙꓰ ꓐꓴ ꓔꓯ ꓢꓷꓸ ꓢꓴ ꓐꓴ ꓠꓬ ꓟꓳꓸ ꓟꓽ ꓓ ꓟ ꓠꓲꓽ ꓔꓯ ꓗ ꓓꓳˍ ꓟ ꓗꓪ ꓮꓽ ꓘꓶꓸ ꓟꓬꓱꓽ ꓓꓳꓽ ꓪꓴꓽ ꓡ ꓔꓬ ꓡꓳ꓿ ꓖꓳ ꓡꓱ ꓥ ꓟꓲ ꓬꓰ-ꓢꓴ ꓠꓬ ꓬꓲ ꓪꓽ ꓔꓯ ꓟꓽ ꓫꓱꓸ꓿ ꓠꓲꓽ ꓜꓶꓽ ꓞꓹ ꓢꓴ ꓠꓬ ꓜꓲꓽ ꓦꓲ ꓗꓪ ꓡ ꓢꓲ ꓢꓲ ꓒꓽ ꓬꓰ-ꓢꓴ ꓔꓯ ꓘꓶꓻ ꓡꓶꓽ ꓡ ꓕꓯ ꓬꓲ ꓔꓯ ꓓꓳ ꓙꓰ ꓠꓹ ꓟ ꓕꓵꓼ ꓪ ꓖꓶ ꓗꓷ ꓠꓬ ꓥꓶˍ ꓟ ꓦ ꓠꓬ ꓡ ꓞꓳ ꓖꓳ ꓕꓲ ꓣꓳ ꓗꓪ ꓐꓰ ꓓꓳ ꓙꓰꓳ꓿ ꓠꓲꓽ ꓗ ꓓꓳ ꓠꓹ ꓟ ꓬꓲ ꓠꓬ ꓮ ꓡꓲ ꓫꓵꓽ ꓚꓱꓹ ꓔꓯ ꓥ ꓟꓲ ꓬꓲ ꓟꓽ ꓣꓱꓽ꓿ ꓐꓯ ꓘꓶꓽ ꓕꓲ ꓘꓶꓻ ꓡꓰ ꓣꓱꓽˍ ꓟ ꓥ ꓡꓳ꓿ ꓜꓲꓽ ꓦꓲ ꓗꓪ ꓔꓬ ꓢꓴ ꓐꓴ ꓠꓬ ꓕꓱ ꓡꓱ ꓙꓵꓽ ꓪ ꓙꓳ ꓢꓴ ꓔꓯ ꓟꓽ ꓟꓳꓻ ꓠꓬꓲ ꓥꓶˍ ꓟ ꓦ ꓐꓴ ꓔꓯ ꓥ ꓟꓲ ꓬꓲ ꓐꓯ ꓘꓶꓽ ꓔꓯ ꓠ ꓠꓹ ꓗꓪ ꓞꓲ ꓙꓵꓽ ꓪ ꓙꓳ ꓢꓴ ꓠꓬ ꓠꓱꓸ ꓐꓯꓼ ꓮꓽ ꓟ ꓙꓳˍ ꓡ꓿ ꓪꓴ-ꓢ ꓬꓲ ꓤ ꓔꓲ ꓬꓰ-ꓢꓴ ꓙꓲ-ꓢꓴ ꓠꓬ ꓟꓴꓽ ꓗꓪ ꓐꓰ ꓟꓲ ꓠꓯ ꓗꓪ ꓟ ꓙꓵꓽ ꓪ ꓮꓽ ꓙꓵ ꓬꓲ ꓔꓯ ꓙꓳˍ ꓟ ꓥ ꓡꓳ꓿ ꓪꓴ-ꓢ ꓠꓬ ꓬꓲ ꓗꓪ ꓐꓰ ꓮꓽ ꓙꓵ ꓔꓯ ꓚꓰꓼ ꓔ ꓟ ꓥ ꓢꓲ ꓙꓳˍ ꓟ ꓮꓽ ꓙꓵ ꓔꓯ ꓬꓲ ꓙꓲˍ ꓟ ꓠꓯꓸ ꓗꓪ ꓗꓶ ꓔ ꓡꓳ꓿ ꓖꓳ ꓡꓱ ꓠꓬꓲ ꓥꓶˍ ꓟ ꓦ ꓕꓲ ꓢꓲ ꓗꓪ ꓥ ꓟꓲ ꓬꓰ-ꓢꓴ ꓠꓬ ꓙꓵꓽ ꓪ ꓙꓳˍ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓠꓬ ꓙꓵꓽ ꓪ ꓔꓯ ꓞꓳ ꓤ ꓐꓴ ꓣꓱꓽˍ ꓟ ꓡꓰ ꓬꓰ ꓟꓽ ꓣꓱꓽ꓿ ꓣꓳ ꓟꓲ ꓠꓯ ꓞꓳ ꓤ ꓐꓴ ꓠꓬ ꓚꓲ ꓛꓬ ꓔꓯ ꓙꓵꓽ ꓪ ꓙꓳˍ ꓕꓯ ꓠꓽ ꓬꓲ ꓠꓲꓹ ꓫꓵˍ ꓟ ꓮꓽ ꓙꓵ ꓬꓰˍ ꓡꓳ꓿ ꓙꓵꓽ ꓪ ꓮ ꓡꓲ ꓟꓬ ꓙꓳˍ ꓠꓬ ꓖꓳ ꓟꓬ ꓣꓱꓽ ꓒꓬꓹ ꓡꓳ꓿ ꓢꓴ ꓔꓯ ꓕꓯ ꓢꓲ ꓗꓪ ꓡꓰ ꓝꓲ ꓙꓽˍ ꓡꓳ꓿ ꓬꓰ-ꓢꓴ ꓠꓽ ꓖꓳ ꓡꓱ ꓟꓽ ꓥ꓿ ꓞꓳ ꓤ ꓮꓽ ꓟꓬꓹ ꓐꓱ ꓶ ꓙꓵꓽ ꓪ ꓠꓬ ꓚꓲ ꓛꓬ ꓐꓳ ꓡ ꓠꓹ ꓟ꓾ ꓚꓲ ꓛꓬ ꓐꓱ ꓶ ꓝꓲ ꓠꓹ ꓟ꓾ ꓔꓱꓹ ꓚꓵˍ ꓟ ꓔꓯ ꓠꓬꓲꓸ ꓛꓲ ꓠꓹ ꓟ ꓐꓰ ꓙꓵꓽ ꓪ ꓔꓯ ꓡꓯꓼ ꓫꓵ ꓟꓶ ꓠꓹ ꓟ ꓐꓱ ꓶ ꓟꓶ ꓔ ꓟ ꓙꓵꓽ ꓪ ꓔꓯ ꓣꓱꓽˍ ꓟ ꓥ ꓡꓳ꓿ ꓗꓴꓷꓼ ꓙꓲ-ꓢꓴ ꓠꓯꓸ ꓗꓪ ꓟꓲ ꓙꓵꓽ ꓪ ꓔꓯ ꓚꓲ ꓛꓬ ꓐꓱ ꓶ ꓡꓰ ꓣꓱꓽ ꓢꓴ ꓮꓽ ꓟꓬꓹ ꓙꓳˍ ꓟ ꓡꓰ ꓟꓽ ꓞꓲ ꓢꓷꓸ ꓠꓲꓹ ꓟꓸ ꓒ ꓟꓸ ꓟ ꓐꓴ ꓠꓯꓸ ꓗꓪ꓾ ꓘꓴ ꓜꓲ ꓞꓳ ꓠꓯꓸ ꓗꓪ꓾ ꓝꓮꓲ ꓟꓬꓱꓽ ꓬꓰ ꓖꓴ ꓗꓪ꓾ ꓝꓮꓲ ꓠꓬ ꓕꓲ ꓦꓲ ꓘꓴꓽ ꓗꓪ ꓥ ꓟꓲ ꓙꓵꓽ ꓪ ꓔꓯ ꓟꓬꓽ ꓠꓬꓲ ꓣꓱꓽ ꓢꓴ ꓐꓴ ꓔꓯ ꓣꓳ ꓟꓳꓽ ꓪ ꓓꓻˍ ꓟ ꓥ ꓡꓳ꓿ ꓬꓰ-ꓢꓴ ꓠꓽ ꓖꓳ ꓡꓱ ꓟꓽ ꓥ꓿ ꓬꓲ ꓔꓯ ꓠꓬ ꓙꓵꓽ ꓪ ꓮꓽ ꓙꓵ ꓙꓳˍ ꓥ ꓟꓲ ꓟꓲ ꓠꓯ ꓞꓳ ꓤ ꓡꓰ ꓐꓰ ꓟꓲ ꓠꓯ ꓡ ꓞꓳ ꓡꓰ ꓐꓰ ꓙꓵꓽ ꓪ ꓔꓯ ꓬꓲ ꓟꓽ ꓣꓱꓽ꓿ ꓬꓲ ꓠꓬ ꓣꓱꓽ ꓞꓹ ꓔꓬ ꓢꓴ ꓔꓯ ꓠꓲꓹ ꓞ ꓬꓰ ꓙ ꓢꓴ ꓥ ꓡꓳ꓿ ꓬꓰ-ꓢꓴ ꓠꓬ ꓞꓳ ꓤ ꓐꓴ ꓔꓯ ꓝꓲ ꓓꓴ ꓐꓱ ꓶ ꓟꓽ ꓥ ꓥ ꓣꓱꓽ ꓙ ꓠꓹ ꓟ ꓐꓱ ꓶ ꓬꓲ ꓙꓵꓽ ꓪ ꓔꓯ ꓣꓱꓽˍ ꓡꓳ꓿ ꓕꓱ ꓟ ꓠꓬ ꓣꓳ ꓔꓯ ꓙꓳˍ ꓟ ꓙꓵꓽ ꓪ ꓔꓯ ꓣꓳ ꓮ ꓡꓲ ꓣꓱꓽ ꓠꓹ ꓟ ꓣꓳ ꓔꓯ ꓟꓸ ꓖꓶ ꓔꓬ ꓟ ꓥ ꓡꓳ꓿ ꓣꓳ ꓔꓯ ꓙꓳˍ ꓟ ꓙꓵꓽ ꓪ ꓔꓯ ꓦꓲ ꓗꓪ ꓥ ꓟꓲ꓾ ꓠꓬꓲꓽ ꓬꓲ ꓗꓴ ꓗꓪ ꓥ ꓟꓲ꓾ ꓠꓱꓸ ꓐꓯꓼ ꓗꓪ ꓥ ꓟꓲ꓾ ꓣꓳ ꓠꓬ ꓠꓱꓸ ꓐꓯꓼ ꓢꓴ ꓔꓯ ꓬꓰ ꓙ ꓠꓹ ꓟ ꓚꓲ ꓛꓬ ꓔꓯ ꓚꓲ ꓛꓬ ꓪꓴꓽˍ ꓟ ꓟꓽ ꓚ ꓠꓹ ꓟ ꓣꓳ ꓙꓵꓽ ꓪ ꓔꓯ ꓢꓲ ꓒꓽ ꓠꓬ ꓣꓱꓽ ꓝꓲ ꓠꓲꓹ ꓫꓵˍ ꓟ ꓥ ꓡꓳ꓿ ꓬꓰ-ꓢꓴ ꓠꓬ ꓣꓳ ꓔꓯ ꓡꓯꓼ ꓠꓬꓲ ꓖꓴ ꓢꓲ ꓠꓬꓲ ꓟꓽ ꓙꓵꓽ ꓟꓽ ꓝꓲ꓿ ꓬꓲ ꓠꓬ ꓣꓳ ꓔꓯ ꓠꓲꓹ ꓟ ꓫꓵꓽ ꓢꓲ ꓜꓽ ꓗꓳ ꓫꓱꓸ ꓤ ꓠꓲꓹ ꓡꓰ ꓣꓱꓽ ꓙ ꓢꓲ ꓠꓬꓲ ꓣꓳ ꓠꓬ ꓬꓲ ꓔꓯ ꓮ ꓡꓲ ꓟꓬ ꓞꓲ ꓣꓱꓽ ꓞꓹ ꓔꓬ ꓟ ꓣꓳ ꓢꓷꓸ ꓠꓹ ꓟ ꓬꓲꓻ ꓙ ꓔꓬ ꓟ ꓥ ꓡꓳ꓿ ꓝꓴꓲ ꓠꓬ ꓥꓶˍ ꓟ ꓦꓶˍ ꓟ ꓞꓳꓹ ꓔ ꓠꓲꓹ ꓫꓵˍ ꓟ ꓗ ꓖꓶ ꓟꓽ ꓐ ꓡ ꓟ ꓬꓲ ꓢꓲ ꓒꓽ ꓥ ꓡꓳ꓿ ꓖꓳ ꓡꓱ ꓥ ꓟꓲ ꓬꓰ-ꓢꓴ ꓠꓬ ꓫꓱꓸ ꓤ ꓟ ꓠꓲꓹ ꓒꓴˍ ꓟ ꓠꓲꓹ ꓟ ꓫꓵˍ ꓟ ꓠꓵ ꓠꓲꓹ ꓐꓰ ꓜꓽ ꓗꓳ ꓠꓲꓹ ꓜꓳꓽˍ ꓡꓳ꓿ ꓝꓴꓲ ꓬꓲ ꓙꓵꓽ ꓪ ꓠꓬ ꓞꓳ ꓤ ꓔꓯ ꓠꓲꓹ ꓟ ꓒꓳꓹ ꓡꓰ ꓝꓲˍ ꓥ ꓟꓲ ꓬꓰ-ꓢꓴ ꓬꓲ ꓙꓵꓽ ꓪ ꓠꓬ ꓣꓳ ꓔꓯ ꓩꓴ ꓖꓶ ꓡ ꓡꓳ꓿ ꓞꓳ ꓔ ꓟ ꓗꓪ ꓐꓰ ꓡꓲ ꓖꓶ ꓝꓲˍ ꓟ ꓥ ꓡꓳ꓿ ꓣꓳ ꓤꓶꓻ ꓠꓯꓸ ꓗꓪ ꓬꓰ-ꓢꓴ ꓬꓲ ꓙꓵꓽ ꓪ ꓠꓬ ꓮ ꓡꓲ ꓣꓱꓽ ꓔꓬ ꓡ ꓐꓰ ꓠꓴ ꓓꓵꓽ ꓙꓽˍ ꓡ꓿ ꓬꓲ ꓙꓵꓽ ꓪ ꓖꓳ ꓟ ꓠꓬ ꓣꓳ ꓔꓯ ꓬꓲꓻ ꓙ ꓓꓴ ꓥ ꓡ꓿ ꓙꓵꓽ ꓪ ꓙꓳˍ ꓟ ꓗꓴꓷꓼ ꓙꓱ ꓢꓴˍ ꓡꓰ ꓐꓰ ꓣꓳ ꓔꓯ ꓙꓵꓽ ꓠꓹ ꓟ ꓥ ꓡ꓿ ꓣꓳ ꓮꓽ ꓟꓬꓹ ꓠꓬ ꓢꓲ ꓒꓽ ꓠꓬ ꓣꓳ ꓔꓯ ꓙꓵꓽ ꓠꓹ ꓟ ꓐꓱ ꓶ ꓝꓲ ꓠꓹ ꓟ ꓐꓱ ꓶ ꓬꓲ ꓙꓵꓽ ꓪ ꓔꓯ ꓣꓱꓽ ꓔꓬ ꓡꓳ ꓐꓰ ꓓꓵꓽ ꓙꓽ ꓔꓬ ꓗꓪ ꓥꓳ꓿ ꓣꓳ ꓔꓯ ꓠꓲꓹ ꓠꓵˍ ꓟ ꓬꓲ ꓠꓱ ꓠꓲꓹ ꓠꓬ ꓣꓳ ꓮ ꓡꓲ ꓟꓬ ꓞꓲ ꓜꓲꓻˍ ꓟ ꓬꓰˍ ꓡ꓾ ꓬꓲ ꓔꓯ ꓮ ꓡꓲ ꓟꓬ ꓠ ꓠꓹ ꓡ ꓐꓯˍ ꓟ ꓔꓯ ꓡꓳꓸ ꓢꓲ ꓬꓲ ꓣꓳ ꓔꓯ ꓠꓲꓹ ꓠꓵˍ ꓡꓳ ꓐꓰ ꓣꓳ ꓓꓵꓽ ꓙꓽ ꓔꓬ ꓗꓪ ꓡꓳ꓿ ꓣꓳ ꓠꓬ ꓢꓲ ꓒꓽ ꓔꓯ ꓟꓽ ꓠ ꓡꓳꓸ ꓕꓯ ꓢꓲ ꓒꓽ ꓠꓬ ꓣꓳ ꓔꓯ ꓟꓽ ꓠꓲꓹ ꓠꓵ ꓡꓳ ꓐꓰ ꓓꓵꓽ ꓙꓽ ꓢꓲ ꓠꓲꓹ ꓟ ꓙ ꓔꓬ ꓡꓳ꓾ ꓜꓳꓽ ꓔꓬ ꓡꓳ꓿ ꓖꓳ ꓡꓱ ꓥ ꓟꓲ ꓬꓰ-ꓢꓴ ꓠꓬ ꓣꓳ ꓔꓯ ꓟꓽ ꓐꓬ ꓡꓰ ꓝꓲ ꓝꓲ ꓣꓳ ꓔꓯ ꓣꓱꓽ ꓙ ꓠꓹ ꓟ ꓬꓲꓻ ꓙ ꓠꓹ ꓟ ꓬꓲ ꓙꓵꓽ ꓪ ꓔꓯ ꓣꓱꓽ ꓔꓬ ꓟ ꓥ ꓡꓳ꓿ ꓬꓲ ꓠꓬ ꓥꓶˍ ꓟ ꓦ ꓔꓯ ꓖꓽ ꓓꓳ ꓗꓷˍ ꓡꓳ꓿ ꓣꓳ ꓔꓯ ꓖꓽ ꓓꓳ ꓗꓷˍ ꓟ ꓟꓽ ꓥ꓿ ꓝꓮꓲ ꓬꓰ-ꓢꓴ ꓡꓰ ꓙꓵꓽ ꓪ ꓣꓱꓽ ꓢꓲ ꓖꓽ ꓓꓳ ꓖꓶ ꓗꓷ ꓟ ꓥꓶˍ ꓟ ꓦ ꓠꓬ ꓣꓳ ꓐꓱ ꓶ ꓕꓲ ꓙꓬ ꓟ ꓢ ꓓꓯ ꓟꓽ ꓥ꓿ ꓐꓯ ꓠꓲꓹ ꓫꓵˍ ꓟ ꓠꓬ ꓣꓳ ꓐꓱ ꓶ ꓢ ꓓꓯ ꓐꓯˍ ꓟ ꓠꓬ ꓢꓲ ꓒꓽ ꓬꓰ-ꓢꓴ ꓡꓰ ꓖꓽ ꓓꓳ ꓖꓶ ꓗꓷ ꓟ ꓥꓶˍ ꓟ ꓦ ꓕꓲ ꓟ ꓡꓰ ꓝꓳˍ ꓟ ꓟꓽ ꓥ꓿ ꓝꓴꓲ ꓥ ꓟꓲ ꓣꓳ ꓐꓴ ꓔꓯ ꓐꓬ ꓡꓰ ꓝꓲ ꓢꓲ ꓣꓳ ꓔꓯ ꓟꓽ ꓜꓲ ꓟꓽ ꓙꓳ ꓗꓪ ꓐꓰ ꓙꓵꓽ ꓔꓬ ꓟ ꓢ ꓓꓯ ꓥ ꓡꓳ꓿ ꓥꓶˍ ꓟ ꓥ ꓡꓳ꓿ ꓣꓳ ꓜꓳꓻ ꓠꓲꓹ ꓐꓰ ꓟꓽ ꓙꓲ ꓟꓬꓲ ꓟꓲ ꓖꓳ ꓟ ꓐꓰ ꓕꓲ ꓡꓰ ꓥ ꓡꓳ꓿ ꓣꓳ ꓝꓴꓲ ꓐꓰ ꓜꓳꓻ ꓠꓲꓹ ꓠꓬ ꓣꓳ ꓔꓯ ꓘꓶꓻ ꓡꓶꓽ ꓡꓰ ꓝꓲˍ ꓕꓯ ꓫꓵꓽ ꓪꓴꓸ ꓖꓳ ꓟ ꓔꓯ ꓫꓸ ꓔꓱꓹ ꓖꓶ ꓐ ꓡ ꓢꓴ ꓔꓬ ꓗꓪ ꓙꓰ ꓠꓹ ꓟ ꓬꓲꓻ ꓙꓵꓹ ꓞꓲ ꓡ ꓟ ꓥ ꓡꓳ꓿ ꓣꓳ ꓠꓬ ꓬꓰ-ꓢꓴ ꓔꓬ ꓗꓪ ꓪꓽ ꓘꓴ ꓢꓲ ꓫꓵꓽ ꓪꓴꓸ ꓕꓱ ꓟ ꓔꓯ ꓮ ꓡꓲ ꓫꓸ ꓔꓱꓹ ꓠꓹ ꓟ ꓔꓯ ꓢꓷꓸ ꓡꓰ ꓠꓹ ꓟ ꓓꓰꓽ ꓠ ꓔ ꓡꓳ꓿ ꓬꓰ-ꓢꓴ ꓔꓯ ꓙꓵꓻ ꓠ ꓔ ꓡꓳ꓿ ꓣꓳ ꓞꓳ ꓙꓳ ꓢꓴ ꓠꓬ ꓮꓽ ꓟ ꓥ ꓡ꓾ ꓮ ꓡꓲ ꓫꓵꓽ ꓬꓲ ꓫꓱꓹ ꓥ ꓡ꓾ ꓮ ꓡꓲ ꓚꓳ ꓠꓲꓹ ꓠꓬ ꓣꓳ ꓔꓯ ꓫꓸ ꓙꓵ ꓡꓰ ꓝꓲˍ ꓡ꓾ ꓣꓳ ꓔꓯ ꓠꓲꓹ ꓫꓸ ꓟꓬ ꓫꓸ ꓝꓲˍ ꓡ꓾ ꓣꓳ ꓠꓲꓹ ꓪꓴꓽ ꓠꓲꓹ ꓐꓰ ꓢꓯꓼ ꓪ ꓔꓯ ꓮ ꓡꓲ ꓕꓲ ꓙꓰ ꓟ ꓚꓳ ꓠꓲꓹ ꓡꓰ ꓣꓳ ꓔꓯ ꓫꓸ ꓙꓵ ꓡꓰ ꓝꓲˍ ꓡ꓾ ꓮ ꓡꓲ ꓟ ꓡꓰ ꓣꓳ ꓔꓯ ꓔꓶꓽ ꓡ ꓢꓲ ꓚꓳ ꓑꓸ ꓬꓰ ꓝꓲˍ ꓡ꓿ ꓕꓱ ꓟ ꓠꓬ ꓮ ꓡꓲ ꓫꓵꓽ ꓥ ꓟꓲ ꓬꓰ-ꓢꓴ ꓬꓲ ꓙꓵꓽ ꓪ ꓔꓯ ꓧꓪꓸ ꓡꓰ ꓟꓽ ꓐ ꓡ꓿ ꓫꓸ ꓙꓵ ꓓꓴ ꓠꓲꓹ ꓫꓸ ꓟꓬ ꓫꓸ ꓓꓴ ꓕꓱ ꓟ ꓮꓽ ꓙꓵ ꓔꓯ ꓬꓲ ꓔꓯ ꓣꓳ ꓖꓶ ꓗꓷ ꓕꓯ ꓫꓸ ꓓꓴ ꓖꓳ ꓟ ꓠꓬ ꓗꓸ ꓞꓲ ꓓꓴ ꓗꓪ ꓒꓳꓹ ꓡꓶꓸ ꓙꓰˍ ꓡꓳ꓿ ꓣꓳ ꓔꓯ ꓞꓳ ꓙꓳ ꓔꓬ ꓟ ꓠꓬ ꓶꓽ ꓤ ꓗꓪ ꓛꓲ ꓙꓰˍ ꓡꓳ꓿ ꓣꓳ ꓠꓬ ꓣꓳ ꓢꓲ ꓒꓽ ꓐꓰ ꓒ ꓕꓲ ꓗꓪ ꓦꓰꓼ ꓞꓸ ꓔꓬ ꓕꓯ ꓫꓵꓽ ꓪꓴꓸ ꓮꓽ ꓙꓵ ꓠꓬ ꓕꓲ ꓘꓶꓽˍ ꓟꓲ ꓫꓸ ꓕꓱ ꓟꓽ ꓐꓰ ꓡꓺꓳ꓿ ꓣꓳ ꓔꓯˍ ꓟꓲ ꓡꓱꓸ ꓙꓰ ꓝꓲ ꓟꓽ ꓐ ꓡꓺꓳ꓿ ꓣꓳ ꓠꓬ ꓢꓲ ꓒꓽ ꓔꓯ ꓡꓰ ꓠꓲꓹ ꓟ ꓗꓪ ꓗꓷ ꓔ ꓕꓯ ꓫꓸ ꓙꓵ ꓓꓴ ꓮꓽ ꓙꓵ ꓠꓬ ꓢꓯꓼ ꓐꓽ ꓡꓰ ꓖꓴˍ ꓡꓳ꓿ ꓮ ꓡꓲꓳ ꓐꓯ ꓠꓬ ꓬꓰ-ꓢꓴ ꓠꓬ ꓫꓸ ꓙꓵ ꓓꓴ ꓮꓽ ꓙꓵ ꓔꓯ ꓢꓯꓼ ꓟꓽ ꓙꓳ ꓟ ꓤ ꓠꓱ ꓤ ꓡꓰ ꓐꓰ ꓡꓳꓸ ꓟꓳˍ ꓟ ꓪꓴꓽ ꓠꓬꓲ ꓥ ꓡꓳ꓿ ꓬꓰ-ꓢꓴ ꓟꓲꓽ ꓙꓬ ꓗꓪ ꓬꓰ-ꓢꓴ ꓒꓬꓱꓽ ꓕꓯ ꓗꓪ ꓫꓸ ꓙꓵ ꓟꓶ ꓙꓲ ꓓꓴ ꓠꓲꓹ ꓢ ꓟꓬ ꓢ ꓓꓴ ꓮꓽ ꓙꓵ ꓠꓬ ꓮꓽ ꓘꓶꓸ ꓢꓯꓼ ꓐꓽˍ ꓟ ꓕꓲ ꓙꓰ ꓒꓬꓱꓼ ꓡꓰˍ ꓡꓳ꓿ ꓬꓰ-ꓢꓴ ꓗꓪ ꓐꓰ ꓣꓳ ꓠꓬ ꓢꓯꓼ ꓙꓳ ꓪ ꓠꓬꓲ ꓡ ꓢꓲ ꓠꓬꓲ ꓣꓳ ꓔꓯ ꓫꓸ ꓙꓵ ꓡꓰ ꓝꓲˍ ꓟ ꓜꓳꓽ ꓠꓲꓹ ꓐꓰ ꓣꓳ ꓔꓯ ꓝꓴꓲ ꓠꓯꓸ ꓗꓪ ꓛꓲ ꓓꓵꓽ ꓡꓰ ꓝꓲˍ ꓟ ꓥꓶˍ ꓟ ꓠꓬ ꓢꓯꓼ ꓐꓽ ꓡꓰ ꓖꓴˍ ꓡꓳ꓿ ꓖꓳ ꓡꓱ ꓥ ꓠꓬ ꓣꓳ ꓣꓱꓽ ꓞꓹ ꓟ ꓔꓯ ꓢꓲ ꓒꓽ ꓬꓰ-ꓢꓴ ꓔꓯ ꓮꓸ ꓫꓵ ꓪꓴꓸ ꓠꓬꓲ ꓟꓽ ꓐꓯ ꓖꓶ ꓡ꓿ ꓣꓳ ꓔꓳꓹ ꓜꓳꓽ ꓔꓬ ꓪˍ ꓟ ꓫꓵꓽ ꓪꓴ ꓫꓸ ꓙꓵ ꓓꓴ ꓔꓯ ꓬꓲ ꓔꓯ ꓡꓯꓼ ꓙꓴ ꓖꓶ ꓖꓶ ꓢꓲ ꓖꓳ ꓟ ꓔꓯ ꓣꓳ ꓧꓪꓸ ꓡꓰˍ ꓥꓳ ꓐꓯ ꓟ ꓔꓯ ꓣꓳ ꓙꓵꓽ ꓔ ꓡꓯ꓿ ꓬꓲ ꓠꓬ ꓕꓱ ꓡꓱ ꓬꓰ ꓖꓶ ꓠꓹ ꓟ ꓐꓱ ꓶ ꓮꓸ ꓟꓶˍ ꓟꓲ ꓔꓬ ꓡꓳ꓿ ꓮ ꓕꓯˍ ꓟꓲ ꓣꓳ ꓐꓱ ꓶ ꓜꓳꓽ ꓔꓬ ꓟ ꓥ ꓡꓳ꓿ ꓬꓰ-ꓢꓴ ꓔꓯ ꓟꓽ ꓖꓶ ꓬꓲ ꓥꓪ ꓔꓯ ꓙꓽ ꓥꓳ꓿ ꓬꓲ ꓧꓪꓽ ꓡꓰ ꓝꓲ ꓢꓲ ꓥꓪ ꓔꓯ ꓙꓽ ꓥꓳ꓿ ꓬꓰ-ꓢꓴ ꓔꓯ ꓐꓯ ꓖꓶ ꓬꓰ-ꓢꓴ ꓔꓯ ꓐꓯ ꓖꓶ ꓚꓲ ꓛꓬ ꓶꓻ ꓡꓯ ꓠꓲ ꓥꓪ ꓟꓯꓼ ꓟꓽ ꓘꓴ꓿ ꓬꓰ-ꓢꓴ ꓔꓯ ꓐꓯ ꓖꓶ ꓬꓰ-ꓢꓴ ꓔꓯ ꓐꓯ ꓖꓶ ꓬꓰ-ꓢꓴ ꓟꓯꓼ ꓙꓽ ꓥꓳ꓿ ꓬꓰ-ꓢꓴ ꓡꓰ ꓥꓳ꓿ ꓝꓮꓲ ꓚ ꓢꓲ ꓠꓬꓲ ꓔꓲ ꓒ ꓙꓳ-ꓢꓯꓸ ꓞꓳ ꓔ ꓡꓰ ꓑꓰꓹ ꓟꓸ ꓖꓶ ꓩꓴ ꓡ ꓟ ꓡꓲ ꓒꓲ ꓐꓲ ꓫꓸ ꓕꓱ ꓟ ꓚꓴ ꓔꓯ ꓠ ꓠꓹ ꓓꓴ ꓬꓲ ꓡꓯ꓿ ꓬꓲꓼ ꓤ ꓠꓬꓲ ꓤ ꓐꓴ꓾ ꓮꓽ ꓙꓵ ꓢꓴ ꓧꓪꓸ ꓧꓪ ꓕꓱ ꓡꓱ ꓠꓽ ꓙꓵꓻ ꓠꓲꓹ ꓐꓰ ꓡꓲꓽ ꓒꓰꓼ ꓢꓸ ꓕꓱ ꓟ ꓗꓪ ꓠꓬ ꓙꓵꓻ ꓠꓲꓹ ꓠꓬ ꓡꓲꓽ ꓒꓰꓼ ꓗꓳꓽ ꓠꓯꓸꓼ ꓗꓪ ꓮꓽ ꓘꓶꓸ ꓬꓳꓸ ꓚꓰꓽˍ ꓡꓳ ꓐꓯ ꓟ ꓔꓯ ꓐꓯ ꓟꓴ ꓗꓷ ꓠꓲꓹ ꓫꓵˍ ꓡꓳ꓿ ꓮ ꓡꓲꓳ ꓐꓯ ꓠꓬ ꓞꓳ ꓤ ꓡꓲꓽ ꓒꓰꓼ ꓠꓬ ꓟꓽ ꓐꓲ ꓜꓲꓼ ꓟ ꓑꓶꓸ ꓓꓴ ꓐꓲ ꓜꓲꓼˍ ꓟ ꓕꓲ ꓚꓱꓹ ꓐꓯ ꓠꓬ ꓞꓳ ꓤ ꓐꓱ ꓶ ꓜꓲ ꓖꓴ ꓜꓳ ꓓꓰ ꓡꓰˍ ꓟ ꓙꓵꓻ ꓠꓲꓹ ꓗꓪ ꓐꓰ ꓞꓳ ꓫꓴꓽ ꓠꓹ ꓟ ꓬꓳꓸ ꓚꓰꓽˍ ꓡꓳ꓿ ꓢꓲ ꓒꓽ ꓬꓰ-ꓢꓴ ꓔꓯ ꓣꓳ ꓡꓳꓸ ꓠꓬꓲˍ ꓕꓯ ꓢꓲ ꓒꓽ ꓬꓰ-ꓢꓴ ꓠꓬ ꓬꓴ-ꓓ ꓡ ꓞꓳ ꓐꓴ ꓬꓲ ꓡꓲꓽ ꓒꓰꓼ ꓔꓯ ꓫ ꓔꓱꓹ ꓗꓷ ꓟ ꓣꓳ ꓟꓳˍ ꓡꓳ꓿ ꓟꓸ ꓟꓲ ꓑꓶꓽ ꓗꓪ ꓢꓲꓽ ꓫꓬ ꓕꓳ ꓶ ꓗꓪ ꓣꓳ ꓐ ꓙꓽˍ ꓟ ꓠꓬ ꓢꓲ ꓒꓽ ꓬꓰ-ꓢꓴ ꓠꓬ ꓠꓴ ꓪꓽ ꓠꓬ ꓟꓬ ꓢꓶꓽ ꓐꓱ ꓶ ꓟꓬ ꓢꓶꓽ꓾ ꓞꓲꓽ ꓞꓲ ꓐꓱ ꓶ ꓞꓲꓽ ꓞꓲ꓾ ꓘꓶꓽ ꓛꓲ ꓐꓱ ꓶ ꓘꓶꓽ ꓛꓲ ꓕꓱ ꓡꓱ ꓪꓰ ꓐ ꓙꓽ ꓠꓬꓲˍ ꓡꓳ꓿ ꓥꓪ ꓠꓴ ꓪꓽ ꓔꓯ ꓐꓯ ꓖꓶˍ ꓠꓬꓲ ꓠꓴ ꓪꓽ ꓔꓯ ꓡꓯꓼ ꓶꓸ ꓒꓬꓱꓽ ꓟꓬ ꓗꓪ ꓡꓯꓼ ꓞ ꓩꓴ ꓖꓶ ꓡ ꓢꓴ ꓔꓯ ꓡꓯꓼ ꓬꓰ ꓒꓬꓱꓽ ꓟꓬ ꓶˍ ꓟꓲ ꓟꓳꓸ ꓖꓶ ꓐꓰ ꓢꓲꓽ ꓫꓬ ꓕꓳ ꓶ ꓗꓪ ꓣꓳ ꓐ ꓙꓽˍ ꓡꓳ꓿ ꓕꓱ ꓟ ꓡꓰ ꓐꓰ ꓬꓲ ꓪꓽ ꓡꓲꓽ ꓒꓰꓼ ꓗꓴꓽ ꓗꓪ ꓓꓵꓽˍ ꓟ ꓢꓴ ꓡꓰ ꓣꓳ ꓔꓯ ꓛ ꓡ ꓕꓯ ꓠꓬ ꓫꓵꓽ ꓧꓪꓹ ꓖꓼ ꓖꓶ ꓠꓯꓹ ꓡꓳ ꓐꓰ ꓐꓯ ꓔ ꓟ ꓢꓲ ꓒꓽ ꓬꓰ-ꓢꓴ ꓠꓬ ꓫꓵꓽ ꓧꓪꓹ ꓐꓰ ꓫꓵꓽ ꓞꓲ ꓝꓸ ꓕꓱ ꓡꓱ ꓐꓰ ꓖꓼ ꓖꓶ ꓠꓯꓹ ꓡꓳ ꓐꓰ ꓬꓲ ꓐꓯ ꓖꓶˍ ꓡꓳ꓿ ꓕꓱ ꓟ ꓡꓰ ꓐꓰ ꓡꓲꓽ ꓒꓰꓼ ꓗꓴꓽ ꓗꓪ ꓢꓲ ꓒꓽ ꓬꓰ-ꓢꓴ ꓠꓬ ꓬꓲ ꓮꓽ ꓟꓬꓹ ꓫ ꓔꓱꓹ ꓖꓶ ꓖꓶˍ ꓡꓳ꓿ ꓕꓱ ꓟ ꓠꓬ ꓣꓳ ꓔꓯ ꓫꓵꓽ ꓐꓯ ꓟꓴ ꓖꓶ ꓡ ꓔꓬ ꓡ꓿ ꓬꓲ ꓪꓴꓸ ꓕꓲ ꓟ ꓟ ꓠꓬ ꓡꓲꓽ ꓒꓰꓼ ꓟ ꓠꓬ ꓜꓲꓻˍ ꓡꓳ꓾ ꓧꓸˍ ꓡꓳ꓾ ꓥ ꓡꓳ꓿ ꓖꓳ ꓡꓱ ꓐꓯ ꓥ ꓟꓲ ꓕꓲ ꓗ ꓕꓲ ꓘꓳꓼ ꓗꓪ ꓠꓬ ꓙꓵꓻ ꓠꓲꓹ ꓗꓪ ꓐꓰ ꓣꓳ ꓫ ꓑꓱ ꓠ ꓔ ꓡꓳ ꓐꓯ ꓟ ꓢꓯꓸ ꓐꓯ ꓟꓴ ꓖꓶ ꓡ ꓔꓬ ꓡꓳ꓿ ꓮ ꓡꓲꓳ ꓐꓯ ꓠꓬ ꓣꓳ ꓡꓲ ꓒꓰꓼ ꓠꓬ ꓟꓽ ꓐꓲ ꓜꓲꓼ꓾ ꓣꓳ ꓓꓵꓽ ꓙꓽ ꓚꓱꓹ꓾ ꓣꓳ ꓬꓲ ꓚꓱꓹ ꓠꓬ ꓟꓽ ꓐꓲ ꓜꓲꓼ ꓟ ꓑꓶꓸ ꓓꓴ ꓐꓲ ꓜꓲꓼˍ ꓟ ꓪꓴ-ꓢ ꓐꓯ ꓘꓶ꓾ ꓐꓲ ꓜꓲꓼˍ ꓟ ꓙꓵꓻ ꓠꓲꓹ ꓗꓪ ꓐꓰ ꓕꓱ ꓡꓱ ꓐꓰ ꓣꓳ ꓡꓲ ꓒꓰꓼ ꓗꓳ ꓠꓯꓸꓼ ꓗꓪ ꓙꓻ ꓡ ꓢꓲ ꓠꓬꓲ ꓣꓳ ꓫ ꓕꓱ ꓠ ꓗꓹ ꓡꓳ꓿ ꓖꓳ ꓡꓱ ꓢꓲ ꓡꓰ ꓣꓳ ꓡꓲ ꓒꓰꓼ ꓐꓰ ꓙꓵꓻ ꓠꓲꓹ ꓠꓬ ꓕꓲ ꓔꓱꓹ ꓤ ꓗꓷ ꓡꓰ ꓢꓲ ꓠꓬꓲ ꓮ ꓕꓯ ꓥ ꓟꓲ ꓫꓸ ꓓ ꓪ ꓡꓰ ꓥꓳ꓿ ꓮ ꓕꓯ ꓥ ꓟꓲ ꓫꓸ ꓓ ꓘꓴˍ ꓡꓳ꓿ ꓔꓯ ꓥꓳ ꓐꓯ ꓠꓬ ꓣꓳ ꓲ-ꓓꯤ-ꓬ ꓟꓵꓽ ꓗꓪ ꓣꓳ ꓡꓳꓸ ꓠꓬꓲˍ ꓕꓯ ꓬꓲ ꓪꓽ ꓡꓲ ꓒꓰꓼ ꓚꓰ ꓬꓲ ꓪꓽ ꓙꓵꓻ ꓠꓲꓹ ꓠꓬ ꓕꓲ ꓔꓱꓹ ꓤ ꓕꓱ ꓡꓱ ꓐꓰ ꓗꓷ ꓡꓰꓳ꓿ ꓠꓬꓲꓽ ꓔꓱꓹ ꓟꓽ ꓓꓻꓳ꓿ ꓬꓲ ꓪꓽ ꓡꓲ ꓒꓰꓼ ꓠꓯꓸꓼ ꓗꓪ ꓬꓲ ꓪꓽ ꓙꓵꓻ ꓠꓲꓹ ꓔꓯ ꓟꓳꓻˍ ꓡꓳ꓿ ꓬꓲ ꓪꓽ ꓙꓵꓻ ꓠꓲꓹ ꓔꓯ ꓗꓪ ꓬꓲ ꓪꓽ ꓡꓲ ꓒꓰꓼ ꓔꓯ ꓟꓳꓻˍ ꓡꓳ꓿ ꓖꓳ ꓡꓱ ꓬꓰ ꓐ ꓡ ꓟ ꓑꓶꓸ ꓓꓴ ꓖꓳ ꓡꓱ ꓐꓰ ꓬꓲ ꓪꓽ ꓲ-ꓗ-ꓛꓴ-ꓣꓷ-ꓫꓲ ꓐꓯˍ ꓟ ꓬꓲ ꓪꓽ ꓡꓲ ꓒꓰꓼ ꓗꓳ ꓠꓯꓸꓼ ꓗꓪ ꓐꓰ ꓙꓵꓻ ꓠꓲꓹ ꓔꓯ ꓪꓳꓺ ꓢꓴ ꓔ ꓟ ꓐꓰ ꓬꓲ ꓪꓽ ꓙꓵꓻ ꓠꓲꓹ ꓔꓯ ꓗꓪ ꓐꓰ ꓬꓲ ꓪꓽ ꓡꓲ ꓒꓰꓼ ꓔꓯ ꓪꓳꓺ ꓢꓴ ꓔ ꓟ ꓕꓱ ꓡꓱ ꓐꓰ ꓡꓯꓼ ꓬꓰ ꓐꓽ ꓕꓲ ꓛꓱꓽ ꓡꓯꓼ ꓜ ꓐꓽ ꓕꓲ ꓛꓱꓽ ꓕꓱ ꓡꓱ ꓪꓳꓺ ꓢꓴ ꓡꓯꓽ ꓘꓳ ꓢꓲ ꓠꓬꓲ ꓙꓲ ꓔꓬ ꓟ ꓔꓯ ꓣꓳ ꓟꓳꓻˍ ꓡꓳ꓿ ꓕꓱ ꓟ ꓡꓰ ꓐꓰ ꓣꓳ ꓡꓳꓽ ꓟꓬꓱꓽ ꓟꓬꓱꓽ ꓗꓴꓷꓼ ꓗꓪ ꓣꓳ ꓡꓳꓸ ꓠꓬꓲˍ ꓕꓯ ꓐꓳ-ꓓ ꓦ ꓡꓱ ꓢꓴ ꓥ ꓟꓲ ꓕꓱ ꓡꓱ ꓓꓻ ꓟ ꓔꓯ ꓣꓳ ꓟꓳꓻˍ ꓡꓳ꓿ ꓬꓲ ꓪꓽ ꓦ ꓡꓱ ꓚꓱꓹ ꓐꓰ ꓬꓲ ꓪꓽ ꓡꓲ ꓒꓰꓼ ꓐꓰ ꓕꓱ ꓡꓱ ꓐꓰ ꓠꓷꓼ ꓡꓯꓽ ꓘꓳ ꓓꓻ ꓟ ꓔꓯ ꓣꓳ ꓟꓳꓻˍ ꓡꓳ꓿ ꓗꓳ ꓡꓱ ꓠꓬꓲ ꓤꓲ ꓠꓬꓲ ꓤ ꓐꓴ ꓣꓳ ꓪꓴ-ꓢ ꓦ ꓡꓱ ꓢꓴ ꓪꓴ-ꓢ ꓔꓯ ꓠꓲꓹ ꓠꓵ ꓢꓴ ꓪꓴ-ꓢ ꓔꓯ ꓙꓵꓻ ꓢꓴ ꓐꓴ ꓥ ꓟꓲ ꓣꓳ ꓡꓲ ꓒꓰꓼ ꓗꓳ ꓠꓯꓸꓼ ꓗꓪ ꓙꓵꓻ ꓠꓲꓹ ꓔꓯ ꓮ ꓡꓲ ꓐꓰ ꓘꓳ ꓣꓴ ꓢꓲ ꓠꓬꓲ ꓣꓳ ꓙꓵꓻ ꓠꓲꓹ ꓠꓯꓸꓼ ꓗꓪ ꓡꓲ ꓒꓰꓼ ꓔꓯ ꓮ ꓡꓲ ꓐꓰ ꓘꓳ ꓣꓴ ꓠꓹ ꓟ ꓣꓳ ꓙꓽ ꓜꓲꓼ ꓡꓯ ꓣꓳ ꓫꓬꓼ ꓕꓱ ꓙꓲ ꓡꓯ꓿ ꓮ ꓡꓲꓳ ꓐꓯ ꓠꓬ ꓡꓲ ꓒꓰꓼ ꓗꓳ ꓠꓯꓸꓼ ꓗꓪ ꓡꓲ ꓙꓱ ꓘꓳ ꓠꓯꓸꓼ ꓙꓵꓻ ꓠꓲꓹ ꓔꓯ ꓣꓳ ꓘꓳ ꓣꓴ ꓟꓶ ꓗꓷ ꓗꓸ ꓠꓯꓸ ꓣꓳ ꓡꓲ ꓒꓰꓼ ꓠꓬ ꓢꓲꓽ ꓫꓬ ꓡꓰ ꓢꓲ ꓠꓬꓲ ꓣꓳ ꓡꓲ ꓒꓰꓼ ꓠꓬ ꓪꓴ-ꓢ ꓐꓯ ꓘꓶ ꓗꓪ ꓐꓰ ꓢꓲꓽ ꓫꓬ ꓡꓰ ꓢꓲ ꓠꓬꓲ ꓮ ꓕꓯ ꓥ ꓟꓲ ꓕꓶꓻ ꓞꓹ ꓙꓰ ꓥꓳ ꓐꓯ ꓟ ꓣꓳ ꓢꓲ ꓪꓽ ꓓꓽ ꓡꓳ꓿ ꓗꓳ ꓡꓱ ꓠꓬꓲ ꓤ ꓠꓬꓲ ꓤ ꓐꓴ ꓙꓵꓻ ꓠꓲꓹ ꓟꓶ ꓡꓰ ꓐꓯ ꓢꓲ ꓠꓬꓲ ꓡꓲ ꓒꓰꓼ ꓔꓯ ꓕꓽ ꓡꓳ ꓒꓰꓹ ꓗꓷ ꓡꓯ꓿ ꓥꓪ ꓠꓴꓽ ꓔꓯ ꓡꓲ ꓒꓰꓼ ꓙꓳˍ ꓡꓳ ꓐꓯ ꓢꓲ ꓠꓬꓲ ꓙꓵꓻ ꓠꓲꓹ ꓔꓯ ꓥ ꓟꓲ ꓕꓽ ꓡꓳ ꓗꓷ꓿ ꓙꓵꓻ ꓠꓲꓹ ꓗꓳ ꓠꓯꓸꓼ ꓗꓪ ꓡꓲ ꓒꓰꓼ꓾ ꓡꓲ ꓒꓰꓼ ꓗꓳ ꓠꓯꓸꓼ ꓗꓪ ꓙꓵꓻ ꓠꓲꓹ ꓕꓱ ꓡꓱ ꓐꓰ ꓧꓳꓽ ꓐ ꓡ ꓠꓹ ꓟ ꓐꓱ ꓶ ꓫꓬꓼ ꓕꓱ ꓙꓲ ꓡꓯ ꓢ ꓟꓳ꓿ ꓕꓱ ꓕꓲ ꓑꓹ ꓘꓪ ꓥ ꓟꓲ ꓟꓸ ꓒ ꓑꓲ ꓔ ꓥꓪꓸ ꓬꓳꓸ ꓢꓶꓽ ꓡꓰ ꓢꓲ ꓙ ꓟꓳ ꓙ ꓩꓴ ꓡ ꓟ ꓟꓵꓽ ꓘꓳꓼ ꓒꓳꓹ ꓚꓴ ꓔꓯ ꓠ ꓠꓹ ꓓꓴ ꓬꓰ ꓡꓯ꓿ RVA ꓡꓲ ꓢꓴ ꓓꓴ ꓠ ꓠꓹ ꓔꓬ ꓢꓴ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓝꓮꓲ ꓕꓲ ꓧꓶꓸ ꓥꓪ ꓢꓷꓸ ꓙ ꓟꓳ ꓙ ꓠꓲꓹ ꓫꓵˍ ꓟ ꓠꓬ ꓢꓲ ꓜꓲ ꓡꓳ ꓙꓲ ꓖꓴ ꓙꓴꓽ ꓗꓪ ꓐꓰ ꓟꓲ ꓠꓯ ꓡ ꓞꓳ ꓞꓳ ꓙꓳ ꓢꓯꓸ ꓔꓬ ꓟ ꓚꓱꓹ ꓔꓯ ꓟꓳꓸ ꓢꓷꓸ ꓙ ꓟꓳ ꓙ ꓠꓲꓹ ꓫꓵˍ ꓥꓳ꓿ ꓠꓬꓲꓸ ꓠꓬꓲ ꓟꓲ ꓠꓯ ꓕꓱ ꓟ ꓗꓪ ꓒꓴ ꓐꓯˍ ꓟ ꓕꓱ ꓟ ꓔꓯ ꓟꓽ ꓣꓱꓽ ꓠꓲꓹ ꓫꓵ ꓢꓴ ꓟꓽ ꓠꓲꓹ ꓠ ꓢꓴ ꓮꓽ ꓟ ꓟꓲ ꓟꓽ ꓙꓳˍ꓿ ꓖꓳ ꓟ ꓡꓰ ꓐꓰ ꓒꓴ ꓕꓱ ꓟ ꓠꓬ ꓟꓲ ꓠꓯ ꓗꓴꓷꓼ ꓕꓲ ꓗꓴꓷꓼ ꓡꓱꓸꓼ ꓗꓪ ꓶꓻ ꓡꓯꓼ ꓚꓱꓹ ꓗꓪ ꓥ ꓟꓲ ꓣꓱꓽ ꓫꓵꓽ ꓣꓱꓽ ꓟꓶꓸ ꓥ ꓔ ꓑꓳꓸ ꓗꓪ ꓚꓳ ꓔꓬ ꓟ ꓠꓬ ꓒꓴ ꓕꓲ ꓟ ꓪꓴꓸ ꓠꓬꓲ ꓥ ꓡꓳ꓿ ꓖꓳ ꓟ ꓪꓴꓸ ꓠꓬꓲ ꓒꓴ ꓕꓲ ꓟ ꓔꓯ ꓟꓲ ꓠꓯ ꓗꓴꓷꓼ ꓚꓳ ꓠꓹ ꓟ ꓙꓽ ꓕꓲ ꓟ ꓐꓰ ꓢꓳꓼ ꓔ ꓥꓳ꓿ ꓖꓳ ꓡꓱ ꓥ ꓟꓲ ꓣꓱꓽ ꓔꓬ ꓟ ꓙꓽ ꓥ ꓕ ꓑꓳꓸ ꓔꓯ ꓚꓵ ꓚꓵ ꓟꓽ ꓓ ꓔꓳꓹ ꓚ ꓔꓬ ꓟ ꓠꓬ ꓢꓲ ꓜꓲ ꓡꓳ ꓜꓲ ꓥ ꓡꓳ꓿ ꓢꓲ ꓜꓲ ꓡꓳ ꓜꓲ ꓗꓪ ꓐꓰ ꓪꓸ ꓟ ꓖꓴꓽ ꓙꓴ ꓔꓯ ꓫꓬꓹ ꓪꓴꓽ ꓤ ꓶꓻ ꓡꓯꓼ ꓬꓰ ꓔꓬ ꓟ ꓠꓬ ꓟꓲ ꓠꓯ ꓗꓴꓷꓼ ꓕꓲ ꓚꓳ ꓡꓳ ꓠꓯꓸꓼ ꓗꓪ ꓟꓬꓽ ꓠꓬꓲ ꓟ ꓢꓲꓹ ꓜꓲ ꓡꓳ ꓜꓲ ꓗꓪ ꓐꓰ ꓥ ꓐꓰ ꓢꓷ ꓪ ꓟꓴ ꓓ ꓥꓳ꓿ ꓠꓬꓲꓸ ꓠꓬꓲ ꓢꓲꓹ ꓜꓲ ꓡꓳ ꓜꓲ ꓘꓶꓽ ꓔ ꓟ ꓶꓻ ꓡꓯꓼ ꓚꓱꓹ ꓗꓪ ꓐꓰ ꓣꓳ ꓐꓳ ꓣꓱꓽ ꓔꓬ ꓟ ꓮꓽ ꓠꓳꓸ ꓗꓳ ꓒꓲ ꓝꓮꓲ ꓟꓽ ꓞꓲ ꓧꓪꓽ ꓞꓷꓹ ꓧꓪꓽ ꓟꓲ ꓓꓳꓺˍ ꓟ ꓥ ꓔ ꓑꓳꓸ ꓝꓮꓲ ꓣ ꓐ ꓐꓯˍ ꓟ ꓢꓲꓹ ꓜꓲ ꓔꓯ ꓣꓱꓽ ꓢꓷ ꓫꓬꓹ ꓒꓳꓹ ꓢꓷ ꓶꓻ ꓡꓯꓼ ꓬꓰ ꓔꓬ ꓟ ꓥ ꓡꓳ꓿ ꓖꓳ ꓟ ꓠꓬ ꓟꓬꓽ ꓠꓬꓲ ꓬꓲ ꓒꓵꓽ ꓒꓵꓽ ꓔꓲ ꓡꓰˍ ꓟ ꓖꓳ ꓙꓱꓽ ꓥ ꓡꓳ꓿ ꓖꓳ ꓟ ꓡꓰ ꓐꓰ ꓕꓲ ꓟꓲ ꓠꓯ ꓡꓱꓸꓼ ꓗꓪ ꓟꓽ ꓓ ꓶꓻ ꓡꓯꓼ ꓬꓰˍ ꓟ ꓠꓬ ꓢꓲꓹ ꓜꓲ ꓡꓳ ꓜꓲ ꓗꓪ ꓐꓰ ꓥꓳ ꓐꓯˍ ꓟ ꓔꓯ ꓣꓳ ꓟꓳꓻ ꓪ ꓥꓳ꓿ ꓟꓲ ꓠꓯ ꓡ ꓞꓳ ꓠꓬ ꓞꓲ ꓠꓲꓹ ꓶꓻ ꓡꓯꓼ ꓬꓰ ꓙꓲˍ ꓟꓽ ꓬꓰ ꓙꓲˍ ꓠꓯꓸ ꓦꓯꓽ ꓒꓴ ꓒꓴ ꓒꓵꓽ ꓡ ꓠꓯꓸ ꓟꓽ ꓒꓵꓽ ꓡ ꓠꓯꓸ ꓔꓯ ꓐꓯ ꓠꓴ ꓟ ꓔꓯ ꓢꓳꓼ ꓢꓷ ꓶꓻ ꓡꓯꓼ ꓬꓰˍ ꓟ ꓥ ꓡꓳ꓿ ꓞꓲ ꓠꓲꓹ ꓥꓪ ꓕꓱ ꓟ ꓪꓴꓽ ꓦ ꓔ ꓠꓯꓸ ꓦꓯꓽ ꓬꓲ ꓒꓵꓽ ꓬꓲ ꓐꓶꓹ ꓒꓵꓽ ꓡ ꓠꓯꓸ ꓔꓯ ꓐꓰ ꓠꓲ ꓢꓳꓼ ꓢꓷ ꓶꓻ ꓡꓯꓼ ꓬꓰˍ ꓟ ꓔꓯ ꓐꓯ ꓠꓲꓹ ꓫꓵˍ ꓟ ꓥ ꓡꓳ꓿ ꓖꓳ ꓟ ꓪꓴꓸ ꓠꓬꓲ ꓶꓻ ꓡꓯꓼ ꓬꓰ ꓚꓱꓹ ꓥ ꓔ ꓑꓳꓸ ꓗꓪ ꓢꓲꓹ ꓜꓲ ꓠꓬ ꓟꓽ ꓓ ꓬꓲ ꓚꓰ ꓕꓲ ꓟ ꓥ ꓪ꓿ ꓙ ꓶꓻ ꓤ ꓝꓮꓲ ꓖꓪꓽ ꓫꓵꓽ ꓦꓲ ꓫꓬꓹ ꓶꓻ ꓤ ꓐꓰ ꓚꓲ ꓛꓬ ꓡꓯꓼ ꓟꓲꓽ ꓗꓪ ꓐꓰ ꓬꓰˍ ꓟ ꓥ ꓔ ꓑꓳꓸ ꓠꓬ ꓢꓲꓹ ꓜꓲ ꓡꓳ ꓜꓲ ꓔꓯ ꓥꓳ ꓡꓳꓸ ꓢꓷ ꓬꓲ ꓔꓯ ꓔꓳꓹ ꓢꓷ ꓬꓲ ꓔꓬ ꓟ ꓙꓵꓽ ꓥ ꓡꓳ꓿ ꓜꓽ ꓫꓵꓽ ꓜꓽ ꓙꓵꓽ ꓥ ꓔ ꓑꓳꓸ ꓥ ꓟꓲ ꓒꓴ ꓥ ꓡꓳ꓿ ꓒꓴ ꓗꓪ ꓐꓰ ꓪꓴꓻ ꓤ ꓟ ꓥ ꓡꓳ꓿ ꓚꓲ ꓛꓬ ꓗꓴꓷꓼ ꓗꓪ ꓥ ꓟꓲ ꓠꓱꓸ ꓐꓯꓼ ꓗꓴꓷꓼ ꓗꓪ ꓥ ꓟꓲ ꓪꓴꓻ ꓤ ꓢꓷ ꓶꓻ ꓡꓯꓼ ꓬꓰ ꓔꓬ ꓟ ꓥ ꓡꓳ꓿ ꓖꓳ ꓟ ꓪꓴꓸ ꓠꓬꓲ ꓟꓽ ꓓ ꓒꓴ ꓪ ꓓꓻˍ ꓟ ꓠꓬ ꓡꓲ ꓛꓲ ꓗꓪ ꓙꓳˍ ꓟ ꓥ ꓡꓳ꓿ ꓡꓲ ꓛꓲ ꓗꓪ ꓙꓳˍ ꓟ ꓥ ꓔ ꓑꓳꓸ ꓠꓬ ꓢꓲꓹ ꓜꓲ ꓡꓳ ꓜꓲ ꓗꓪ ꓐꓰ ꓡꓻ ꓢꓲ ꓕꓱ ꓟ ꓔꓯ ꓣꓱꓽ ꓢꓷ ꓶꓻ ꓡꓯꓼ ꓬꓰ ꓔꓬ ꓟ ꓡ ꓞꓳ ꓮꓽ ꓟꓬꓹ ꓠꓬꓲˍ ꓥꓳ꓿ ꓕꓱ ꓟ ꓔꓯ ꓣꓱꓽ ꓢꓷ ꓬꓰˍ ꓕꓯ ꓚꓲ ꓛꓬ ꓓꓵꓽ ꓙꓽ ꓠꓲꓹ ꓟꓽ ꓙꓳ ꓠꓯꓸ ꓦꓯꓸ ꓙꓲˍ ꓟ ꓪꓴꓸ ꓠꓬꓲ ꓬꓰˍ ꓟ ꓔꓯ ꓮꓽ ꓟˍ ꓟꓲ ꓗ ꓕ ꓟꓽ ꓐ ꓡ꓿ ꓮ ꓡꓲ ꓔ ꓠꓲ ꓥ ꓠꓴ ꓢꓲꓹ ꓜꓲ ꓕꓲ ꓜꓲ ꓘꓶꓹ ꓗꓷ ꓐꓯ ꓖꓶ ꓥꓳ꓿ ꓠꓴ ꓟꓽ ꓘꓶꓹ ꓥ ꓟꓲ ꓝꓮꓲ ꓠꓱꓸ ꓐꓯꓼ ꓕꓲ ꓣꓳ ꓡꓰ ꓘꓶꓹ ꓡ ꓥꓳ ꓐꓯ ꓢꓲ ꓠꓴ ꓠꓲꓹ ꓟ ꓘꓴ ꓗꓪ ꓓꓵꓽ ꓙꓽ ꓢꓲ ꓠꓴ ꓟꓳꓻˍ ꓟ ꓬꓲ ꓒꓵꓽ ꓒꓵꓽˍ ꓟ ꓥ ꓔ ꓑꓳꓸ ꓔꓯ ꓠꓴ ꓚꓲ ꓛꓬ ꓐꓱ ꓶ ꓠꓯꓸ ꓦꓯꓸ ꓙꓲꓽ ꓢꓷ ꓘꓶꓽ ꓗꓷ ꓥꓳ꓿ ꓡꓲ ꓛꓲ ꓗꓪ ꓙꓳˍ ꓟ ꓢꓲꓹ ꓜꓲ ꓡꓳ ꓜꓲ ꓮꓽ ꓟꓬꓹ ꓕꓱ ꓡꓱ ꓒꓬꓱꓼ ꓡ ꓠꓹ ꓟ ꓠꓬ ꓬꓲ ꓘꓳꓼ ꓮꓽ ꓟꓬꓹ ꓘꓳꓼ ꓔꓯ ꓟꓲ ꓠꓯ ꓧꓪꓽ ꓗꓪ ꓐꓰ ꓣꓳ ꓝꓲ ꓢꓷ ꓢꓯꓸ ꓔꓬ ꓟ ꓥ ꓡꓳ꓿ ꓢꓲꓹ ꓜꓲ ꓡꓳ ꓜꓲ ꓔꓯ ꓥꓳ ꓡꓳꓸ ꓢꓷ ꓬꓰ ꓔꓬ ꓟ ꓙꓽ ꓫꓵꓽ ꓙꓽ ꓙꓲꓽ ꓫꓬꓹ ꓟ ꓟꓲꓽ ꓗꓳ ꓟꓲ ꓠꓲ ꓝꓮꓲ ꓢꓲꓹ ꓜꓲ ꓡꓳ ꓜꓲ ꓔꓯ ꓣꓱꓽ ꓢꓷ ꓦꓲ ꓫꓬꓹ ꓔ ꓟ ꓟꓲ ꓠꓯ ꓡ ꓞꓳ ꓣꓱꓽ ꓫꓵꓽ ꓥ ꓔ ꓑꓳꓸ ꓗꓪ ꓢꓲꓹ ꓜꓲ ꓡꓳ ꓜꓲ ꓕꓱ ꓟ ꓔꓯ ꓢꓲꓹ ꓕꓱ ꓟ ꓔꓯ ꓣꓱꓽ ꓢꓷ ꓮꓽ ꓟꓬꓹ ꓕꓱ ꓡꓱ ꓫꓬꓹ ꓢꓷ ꓶꓻ ꓡꓯꓼ ꓬꓰ ꓔꓬ ꓥꓳ꓿ ꓗꓳ ꓡꓲ ꓥ ꓟꓲ ꓢꓲꓹ ꓜꓲ ꓡꓳ ꓜꓲ ꓕꓱ ꓟ ꓔꓯ ꓮꓽ ꓟˍ ꓟꓲ ꓟꓽ ꓬꓽ ꓟꓳ ꓔꓬ ꓟꓽ ꓒꓵꓽ ꓔꓬ꓿ ꓠꓬꓲꓸ ꓠꓬꓲ ꓪꓴꓽ ꓟꓴ ꓡ ꓟ ꓜꓶꓻ ꓦꓬꓼ ꓠꓬꓲ ꓟꓶꓽ ꓘꓳꓼ ꓦꓬꓼ ꓠꓬꓲ ꓟꓽ ꓪꓽ ꓡ ꓟ ꓜꓶꓻ ꓦꓬꓼ ꓠꓬꓲ ꓛꓲ ꓡ ꓕꓽ ꓢꓷ ꓟꓲ ꓠꓯ ꓡ ꓞꓳ ꓐꓴ ꓠꓬ ꓕꓱ ꓟ ꓠꓬ ꓟꓽ ꓜꓳꓽ ꓬꓰ ꓐꓷˍ ꓥꓳꓽ ꓬꓰ ꓐꓷˍ ꓐꓯ ꓓꓴ ꓟ ꓔꓯ ꓓꓵꓽ ꓙꓽ ꓢꓷ ꓝꓮꓲ ꓢꓲꓹ ꓜꓲ ꓔꓶ ꓠꓹ ꓟ ꓢꓲꓽ ꓒ ꓐꓴ ꓡꓰ ꓕꓲ ꓗꓴꓷꓼ ꓡꓰ ꓕꓲ ꓗꓴꓷꓼ ꓗꓪ ꓟ ꓢꓲꓽ ꓒ ꓐꓴ ꓡꓰ ꓮꓽ ꓘꓶꓸ ꓢꓯꓼ ꓘꓶꓽ ꓢꓷ ꓙꓵꓽ ꓗ ꓛꓬ ꓢꓷ ꓝꓮꓲ ꓔꓶ ꓝꓲˍ ꓟ ꓥ ꓡꓳ꓿ ꓖꓳ ꓡꓱ ꓥ ꓟꓲ ꓟꓲ ꓠꓯ ꓡ ꓞꓳ ꓠꓯꓸ ꓦꓯꓸ ꓙꓲˍ ꓟ ꓠꓬ ꓠꓻ ꓡꓰ ꓟꓽ ꓓ꓿ ꓮ ꓡꓲ ꓔ ꓠꓲ ꓥ꓿ ꓗꓴꓷꓼ ꓢꓲ ꓒ ꓐꓴ ꓡꓰ ꓙꓵꓽ ꓗ ꓛꓬ ꓢꓲ ꓬꓰ ꓥ ꓟꓲ ꓬꓲ ꓡꓰ ꓕꓲ ꓜꓲ ꓔꓶˍ ꓠꓬ ꓬꓲ ꓠꓯꓸꓼ ꓗꓪ ꓣꓱꓽ ꓗꓷ ꓟ ꓠꓬ 10 ꓜꓲ ꓟꓽ ꓞꓲ ꓕꓱ ꓡꓰ ꓜꓱꓽ ꓗꓷꓳ꓿ ꓖꓳ ꓟ ꓠꓬ ꓔꓶˍ ꓟ ꓕꓯꓽ ꓢꓲ ꓣꓱꓽ ꓗꓷ ꓟ ꓟꓬꓽ ꓠꓬꓲ ꓟꓬꓽ ꓡꓰˍ ꓟ ꓪꓴꓸ ꓠꓬꓲ ꓟꓶꓽ ꓘꓳꓼ ꓦꓬꓼ ꓠꓬꓲ ꓥ ꓟꓲ ꓕꓲ ꓚ ꓐꓰ ꓕꓲ ꓚ ꓬꓲ ꓐꓶ ꓬꓲ ꓐꓶ ꓒꓳꓹ ꓡꓰ ꓢꓷ꓿ ꓠꓬꓲꓸ ꓠꓬꓲ ꓟꓲ ꓠꓯ ꓡ ꓞꓳ ꓑꓶꓸ ꓓꓴ ꓟꓲ ꓠꓯ ꓡ ꓞꓳ ꓔꓲ ꓝꓮꓲ ꓫꓸ ꓙꓵ ꓓꓴ ꓕꓱ ꓡꓰ ꓮꓽ ꓟꓬꓹ ꓔꓳꓹ ꓜꓳꓽ ꓔꓬ ꓟ ꓥ ꓡꓳ꓿ ꓮ ꓟꓶ ꓢꓷꓸ ꓪꓴꓽ ꓟꓴ ꓡ ꓟ ꓗꓴꓷꓼ ꓗꓪ ꓠꓬ ꓣꓱꓽ ꓫꓵꓽ ꓣꓱꓽ ꓟꓶꓸ ꓕꓱ ꓟ ꓔꓯ ꓠꓲꓸ ꓐꓯꓼ ꓕꓲ ꓫꓵꓽ ꓗꓪ ꓐꓰ ꓝꓮꓲ ꓝꓱꓹ ꓠꓹ ꓟ ꓮꓽ ꓟꓬꓹ ꓙꓽ ꓖꓶ ꓔꓬ꓿ ꓢꓲ ꓚꓳꓸ ꓣꓱꓽˍ ꓟ ꓔꓯ ꓞꓰꓽ ꓢꓷ ꓠꓲꓸ ꓐꓯꓼ ꓕꓲ ꓫꓵꓽ ꓗꓪ ꓐꓰ ꓣꓱꓽ ꓠꓹ ꓟ ꓮꓽ ꓟꓬꓹ ꓢꓯꓼ ꓕꓵꓼ ꓔꓬ ꓥꓳ꓿ ꓜꓻ ꓒꓶꓽ ꓬꓲ ꓗꓳꓸ ꓔꓯ ꓣꓱꓽ ꓢꓷ ꓜꓻ ꓚ ꓔ ꓟ ꓟꓲꓽ ꓕꓱ ꓡꓰ ꓮꓽ ꓟꓬꓹ ꓫꓬꓹ ꓑꓱꓽ ꓢꓷ ꓢꓲ ꓜꓲ ꓡꓳ ꓜꓲ ꓟꓽ ꓘꓶꓹ ꓟꓽ ꓣꓱꓽ ꓧꓶꓸ ꓬꓰ ꓟꓴ ꓢꓷ ꓚꓴꓽ ꓬꓲꓹ ꓢꓳꓼ ꓢꓷ ꓮꓽ ꓟꓬꓹ ꓬꓰ ꓔꓬ ꓟ ꓥ ꓡꓳ꓿ ꓕꓲ ꓐꓱ ꓠꓬ ꓢꓲ ꓚꓳꓸ ꓛꓴ ꓠꓹ ꓟ ꓐꓱ ꓶ ꓙꓲˍ ꓟ ꓢꓲ ꓜꓲ ꓔꓯ ꓔꓶ ꓔꓬ ꓥꓳ꓿ ꓖꓳ ꓡꓱ ꓥ ꓟꓲ ꓠꓴ ꓟꓵꓽ ꓓꓲꓽ ꓓꓲꓹ ꓗꓷ ꓟ ꓪꓽ ꓔꓳ ꓖꓳ ꓟ ꓠꓬ ꓝꓮꓲ ꓢꓲ ꓜꓲ ꓣꓳ ꓠꓹ ꓟ ꓠꓬ ꓮꓽ ꓘꓶꓸ ꓫꓸ ꓔ ꓟ ꓟꓬꓱꓽ ꓕꓲ ꓟꓲꓽ ꓥ ꓡꓳ꓿ ꓠꓴ ꓕꓲ ꓜꓲ ꓘꓶꓽ ꓗꓷ ꓠꓬ ꓝꓸ ꓢꓷ ꓠꓴ ꓘꓶꓽ ꓗꓷ ꓟ ꓑ ꓕꓲ ꓒ ꓠꓶꓽ ꓗꓪ ꓢꓲ ꓜꓲ ꓞꓲ ꓜꓲ ꓚꓵ ꓝꓮꓲ ꓔꓶ ꓪ ꓐꓷˍ ꓠꓬ ꓠꓴ ꓐꓱ ꓶ ꓥ ꓟꓲ ꓠꓴ ꓕꓲ ꓜꓶꓻ ꓗꓪ ꓥ ꓟꓲ ꓛꓲ ꓡ ꓟ ꓜꓶꓻ ꓦꓰꓼ ꓠꓬꓲ ꓗꓪ ꓟ ꓡꓲ ꓑꓸ ꓡꓲ ꓒꓲꓽ ꓐꓴ ꓐꓱ ꓶ ꓥ ꓟꓲ ꓮꓽ ꓟꓬꓹ ꓙꓲ ꓖꓴ ꓙꓳˍ ꓟ ꓟꓬꓹ ꓗꓸ ꓛꓲˍ ꓟ ꓦꓬꓼ ꓠꓬꓲ ꓔꓯ ꓠꓴ ꓡꓰ ꓫꓬꓹ ꓑꓱ ꓔ ꓟ ꓥ ꓠꓬꓲ ꓠꓬꓲꓸ ꓠꓬꓲ ꓣꓳ ꓣꓱꓽ ꓗꓷ ꓟ ꓥ ꓕ ꓑꓳꓸ ꓔꓯ ꓝꓮꓲ ꓑꓱ ꓠꓹ ꓟ ꓠꓬ ꓠꓴ ꓥ ꓮꓽ ꓙꓵ ꓠꓯꓸꓼ ꓗꓪ ꓙꓵꓽ ꓪ ꓙꓳˍ ꓬꓰ ꓠꓹ ꓟ ꓟꓲꓽ ꓓꓽ ꓥ ꓡꓳ꓿ ꓣꓳ ꓟꓵꓽ ꓣꓳ ꓡꓳ ꓗꓪ ꓠꓬ ꓪ ꓜꓲ ꓢꓲ ꓜꓲ ꓡꓳ ꓜꓲ ꓮꓽ ꓘꓶꓸ ꓙꓳˍ ꓥꓳ꓿ ꓟꓶꓼ ꓘꓶꓽ ꓠꓯꓼ ꓜꓻ ꓚ ꓕꓱ ꓡꓱ ꓓꓰꓽ ꓣꓱꓽ ꓔꓬ ꓥꓳ꓿ ꓖꓳ ꓟ ꓠꓯꓸꓼ ꓗꓪ ꓒꓴ ꓙꓳ ꓒ ꓐꓴ ꓶꓻ ꓡꓯꓼ ꓬꓰ ꓒ ꓐꓴ ꓡꓰ ꓝꓮꓲ ꓓꓵꓽ ꓡ ꓢꓷ ꓣꓳ ꓚꓳ ꓡꓳ ꓗꓪ ꓙꓳˍ ꓟ ꓢꓲ ꓜꓲ ꓡꓳ ꓜꓲ ꓔꓯ ꓶꓻ ꓡꓯꓼ ꓚꓱꓹ ꓔꓯ ꓟꓳꓸ ꓓꓲꓽ ꓓꓲꓹ ꓕꓱ ꓡꓱ ꓘꓶꓽ ꓗꓷ ꓟ ꓔꓯ ꓣꓳˍ ꓟꓲ ꓮꓽ ꓘꓶꓸ ꓗ ꓕ ꓐ ꓡ ꓢꓯꓼ ꓕꓵꓼ ꓠꓽ ꓔ꓿ ꓖꓳ ꓟ ꓠꓬ ꓣꓳ ꓟꓵꓽ ꓣꓳ ꓡꓳ ꓐꓱ ꓶ ꓣꓳ ꓗ ꓕ ꓓꓴ ꓟꓽ ꓙꓳˍ ꓐꓷˍ ꓠꓬ ꓛꓲ ꓡ ꓟ ꓜꓶꓻ ꓦꓬꓼ ꓠꓬꓲ ꓗꓪ ꓣꓳ ꓟꓵꓽ ꓣꓳ ꓡꓳ ꓠꓬ ꓔꓬ ꓢ ꓓꓴ ꓟꓽ ꓙꓳ ꓗꓷ ꓡ ꓥꓳ꓿ ꓖꓳ ꓟ ꓪꓴꓸ ꓠꓬꓲ ꓠꓬꓲꓸ ꓠꓬꓲ ꓣꓳ ꓑ ꓕꓲ ꓗꓪ ꓙꓳˍ ꓟ ꓐꓱ ꓘꓴꓽ ꓗꓪ ꓙꓳˍ ꓟ ꓔꓯ ꓣꓳ ꓗ ꓕ ꓟ ꓡꓰ ꓐꓰ ꓣꓳ ꓥ ꓟꓲ ꓝꓸ ꓢꓷꓸ ꓮꓽ ꓟꓬꓹ ꓔꓶ ꓓꓴ ꓬꓰ ꓡꓯ꓾ ꓮꓽ ꓟꓬꓹ ꓢꓯꓼ ꓕꓵꓼ ꓓꓴ ꓬꓰ ꓡꓯ꓿ ꓤ ꓠꓱ ꓐ ꓞꓲ ꓐꓴ ꓔꓯˍ ꓟꓲ ꓢꓲ ꓜꓲ ꓡꓳ ꓜꓲ ꓙꓲ ꓖꓴ ꓙꓳˍ ꓟ ꓔꓯ ꓟꓸ ꓖꓶ ꓢꓷ ꓬꓲ ꓪꓽˍ ꓟꓲ ꓣꓳ ꓞꓳ ꓟꓳꓽ ꓐꓴ ꓡꓰ ꓬꓰˍ ꓟ ꓡꓰ ꓐꓰ ꓢꓷꓸ ꓬꓲ ꓪꓽ ꓠꓲꓹ ꓟ ꓘꓴꓽ ꓗꓪ ꓢꓲ ꓜꓲ ꓡꓳ ꓜꓲ ꓔꓯ ꓠꓲꓹ ꓠꓵ ꓠꓹ ꓟ ꓠꓲꓹ ꓟ ꓣꓳ ꓡꓰ ꓗꓷ ꓖꓳ ꓓ ꓥ꓿ ꓐꓯ ꓠꓴ ꓟ ꓔꓯ ꓢꓷꓸ ꓙ ꓟꓳ ꓙ ꓠꓲꓹ ꓫꓵˍ ꓥꓳ꓿ ꓢꓲ ꓡꓲ ꓗꓸ ꓛꓲˍ ꓟ ꓦꓬꓼ ꓠꓬꓲ ꓟꓶꓽ ꓘꓳꓼ ꓐꓰ ꓢꓲ ꓡꓲ ꓠꓲꓹ ꓛꓵꓽˍ ꓟ ꓟꓵꓽ ꓗꓪ ꓔꓬ ꓢ ꓗꓸ ꓛꓲ ꓝꓲ ꓮꓽ ꓙꓵ ꓢꓴ ꓧꓪꓸ ꓧꓪ ꓔꓬ꓿ ꓮ ꓟꓶ ꓠꓬ ꓬꓲ ꓟꓶꓽ ꓕꓲ ꓚꓱꓹ ꓥ ꓟ ꓡꓳꓸ ꓬꓰˍ ꓟ ꓕꓲ ꓚꓱꓹ ꓥ ꓟ ꓟꓴ ꓗꓪ ꓡꓯꓼ ꓫꓴ ꓦ ꓖꓶ ꓛꓲ ꓛꓲ ꓡꓳ꓿ ꓠꓽ ꓠꓸ ꓢꓰꓽ ꓖꓶ ꓓꓬ ꓢꓴ ꓬꓲꓼ ꓤ ꓠꓬꓲ ꓤ ꓐꓴ ꓮꓽ ꓙꓵ ꓐꓱ ꓶ ꓠꓵꓻ ꓠꓲꓹ ꓟꓴ ꓗꓪ ꓡꓯꓼ ꓫꓴ ꓕꓲ ꓚꓱꓹ ꓦ ꓖꓶ ꓩꓴ ꓡ ꓥꓳ꓿ ꓮꓽ ꓙꓵ ꓢꓴ ꓢꓲ ꓡꓲ ꓗꓸ ꓞꓹ ꓟ ꓠꓬꓲ ꓕꓲ ꓠꓬꓲ ꓔꓯ ꓘꓳ ꓣꓴ ꓑꓰ ꓟꓶ ꓡꓰ ꓝꓲ꓿ ꓮꓽ ꓙꓵ ꓢꓴ ꓧꓪ ꓧꓪ ꓔꓬ꓿